ꓮꓽ ꓫꓵ ꓢꓶ ꓧꓪ ꓧꓪ ꓠꓬꓲ ꓠꓬꓲ ꓟꓽ ꓢꓲ ꓫꓬ ꓕꓳ ꓶ ꓝꓲ ꓠꓬ ꓟꓸ ꓗꓴ ꓓꓳ ꓶ 1 ꓕꓱ 14 ꓝꓲ ꓗꓪ ꓐꓰ 20 ꓝꓲ ꓗꓪ ꓛꓲ ꓢꓲ ꓫꓬ ꓕꓳ ꓶ ꓝꓲ ꓐꓰ ꓣꓳ ꓕꓲ ꓠꓬꓲ ꓡꓱ ꓐꓱ ꓶ ꓦ ꓢꓰ ꓪ ꓣꓳ ꓓꓴ ꓬꓲ ꓡꓯ꓿ ꓬꓳ-ꓦ ꓔꓯ ꓐꓱ ꓖꓶ ꓗꓸ ꓠꓯ ꓬꓰ-ꓢꓴ ꓠꓬ ꓖ-ꓡꓲ-ꓡꓲ ꓟꓴ ꓗꓪ ꓓꓴ ꓡ ꓢꓲ ꓪꓴ-ꓢ ꓪꓴꓽ ꓓꓳ ꓫꓵꓸ ꓓꓳ ꓚ ꓟꓸ ꓖꓶ ꓢꓲ ꓠꓬꓲ ꓦꓬꓼ ꓠꓬꓲ ꓐꓲ ꓡꓳ꓿ ꓪꓴ-ꓢ ꓗꓴꓷꓼ ꓠꓶꓽ ꓡꓳ꓿ ꓠꓴ ꓪꓽ ꓠꓲꓹ ꓟ ꓡꓶꓸ ꓢꓲ ꓪꓴꓽ ꓓꓳ ꓫꓵꓸ ꓓꓳ ꓔꓯ ꓙꓵꓻ ꓐꓯˍ ꓡꓳ꓿ ꓖ-ꓡꓲ-ꓡꓲ ꓬꓲꓻ ꓡꓴ ꓐꓱ ꓘꓶꓽ ꓗꓪ ꓬꓰ-ꓢꓴ ꓫꓱꓽ ꓔꓬ ꓕꓯ ꓢꓲ-ꓟꓴ ꓐꓰ ꓬꓲ ꓠꓬꓲ ꓤ ꓮ-ꓕꓱ-ꓣꓴ ꓠꓬ ꓥꓪꓸ ꓧꓪ ꓢꓴ ꓥ ꓠꓬꓲ ꓬꓲ ꓡꓴ ꓐꓱ ꓗꓪ ꓥꓪꓸ ꓓꓳꓽ ꓔꓬ ꓟ ꓔꓯ ꓬꓰ-ꓢꓴ ꓟꓳꓻˍ ꓡꓳ꓿ ꓬꓲ ꓡꓰ ꓬꓲ ꓪꓽ ꓔꓯ ꓥꓪ ꓔꓯ ꓛꓳ ꓡꓰ ꓠꓴ ꓪꓽ ꓔꓯ ꓥꓪ ꓡꓰ ꓡ ꓞꓳ ꓧꓪ ꓢꓴ ꓒꓬꓱꓼ ꓡ ꓝꓲˍ ꓥꓳ ꓐꓰ ꓖꓶˍ ꓡꓳ꓿ ꓖꓳ ꓡꓱ ꓠꓬ ꓬꓲ ꓪꓽ ꓞꓼ ꓐꓰ ꓥꓪ ꓐꓱ ꓗꓶ ꓔ ꓬꓰ ꓢꓲ ꓬꓲ ꓔꓯ ꓛꓳ ꓙꓰˍ ꓡꓳ꓿ ꓝꓮꓲ ꓕꓲ ꓐꓹ ꓤ ꓙꓰ ꓖꓶ ꓠꓬ ꓜꓲ-ꓐꓱ-ꓓꓲ ꓬꓲ ꓮ ꓐꓲ ꓬ-ꓗꓴ ꓐꓰ ꓬꓲ ꓠꓬꓲ ꓤ ꓬꓳ-ꓦ ꓠꓬ ꓡꓲ ꓗꓪ ꓥꓪ ꓐꓱ ꓑꓱꓸ ꓔꓬ ꓟ ꓔꓯ ꓬꓲ ꓟꓳꓻˍ ꓡꓳ꓿ ꓖꓳ ꓕꓲ ꓐꓹ ꓗꓪ ꓬꓰ-ꓢꓴ ꓡꓰ ꓬꓲ ꓪꓽ ꓔꓯ ꓘꓴ ꓖꓶ ꓠꓬ ꓬꓲ ꓪꓽ ꓠꓽ ꓬꓲ ꓪꓽ ꓐꓹ ꓐ ꓜꓲ-ꓐꓱ-ꓓꓲ ꓔꓯ ꓡꓲ ꓗꓪ ꓪꓽ ꓘꓴ ꓔ ꓢꓴ ꓐꓴ ꓐꓰ ꓔꓲꓹ ꓬꓰ ꓝꓲ ꓢꓲ ꓬꓰ-ꓢꓴ ꓔꓯ ꓙꓳ ꓙꓰˍ ꓡꓳ꓿